ꓧꓪ ꓕꓱ ꓕꓲ ꓙꓵꓹ ꓠ ꓠꓬꓲˍ ꓟ ꓔꓯ ꓒꓳꓹ ꓟ ꓖꓶˍ ꓟ ꓙꓲ ꓗꓪ ꓠꓬ ꓟꓶꓽ ꓙꓲ ꓠꓽ ꓚꓲ ꓒꓳꓽ ꓛꓬꓽ ꓘꓹ ꓗꓪ ꓚꓳ ꓢꓳ ꓪꓴꓽ ꓜꓽ ꓣꓳ ꓓꓶꓸ ꓡꓰ ꓠ ꓠꓬꓲ ꓔ ꓟ ꓔꓯ ꓒꓳꓹ ꓟ ꓖꓶ ꓓꓴ ꓥꓳ꓿ ꓬꓲ ꓡꓰ ꓠ ꓠꓬꓲ ꓔ ꓟ ꓠꓬ ꓢꓲꓽ ꓫꓬ ꓟ ꓦ ꓐꓲ ꓢꓷ ꓫꓵꓽ ꓪꓴ ꓮꓽ ꓘꓶꓸ ꓓꓳˍ ꓟ ꓔꓯ ꓡꓳꓸ ꓟꓳꓻ ꓠꓬꓲꓳ꓿ ꓖꓳ ꓟ ꓠꓬ ꓪꓴ-ꓢ ꓗꓪ ꓐꓰ ꓡꓻˍ ꓟ ꓥ ꓡ꓾ ꓟꓽ ꓥ ꓠꓬ ꓠꓲꓽ ꓪꓸ ꓔꓲ ꓢ-ꓓꓯ ꓗꓪ ꓐꓰ ꓥ ꓡ ꓔꓯ ꓟ ꓔꓯ ꓟꓸ ꓖꓶ ꓡꓯ꓿ ꓖꓳ ꓟ ꓡꓰ ꓟꓽ ꓞꓲ ꓢꓲꓽ ꓫꓬ ꓟ ꓦ ꓚꓱꓹˍ ꓐꓰ ꓟꓷꓽ ꓠꓷꓹ ꓝꓸ ꓔ ꓟ ꓚꓱꓹ ꓔꓯ ꓥ ꓟꓲ ꓐꓯ ꓟꓸ ꓖꓶ ꓡꓯ ꓐꓰ ꓕꓱ ꓡꓱ ꓐꓯ ꓔ ꓡꓳ꓿ ꓕꓱ ꓕꓲ ꓫꓵꓽ ꓠꓽ ꓥ ꓟꓲ ꓣꓳ ꓢꓲꓽ ꓫꓬ ꓟ ꓦ ꓚꓱꓹ ꓔꓯ ꓟꓳꓸ ꓝꓸ ꓢꓷ ꓣꓳ ꓠ ꓠꓹ ꓓꓴ ꓬꓰ ꓡꓯ꓿ ꓡꓳꓹ ꓟ ꓕꓲ ꓫꓵꓽ ꓠꓽ ꓗꓪ ꓠꓬ ꓢꓲꓽ ꓫꓬ ꓟ ꓦ ꓚꓱꓹ ꓔꓯ ꓟꓳꓸ ꓠ ꓠꓬꓲ ꓔ ꓟ ꓡꓰ ꓐꓰ ꓕꓲ ꓡꓰ ꓢꓲꓽ ꓫꓬ ꓟ ꓦ ꓠꓬ ꓣꓳ ꓠꓯꓸꓼ ꓗꓪ ꓬꓯꓼ ꓡ ꓢꓲ ꓠꓬꓲ ꓢꓲꓽ ꓫꓬ ꓟ ꓦ ꓬꓲ ꓢꓷꓸ ꓡꓰ ꓓꓴ ꓥ ꓟ ꓘ-ꓣꓲ-ꓜꓲ ꓐꓯˍ ꓟ ꓠꓴꓽˍ ꓟ ꓙꓽ ꓣꓳˍ ꓟ ꓢꓴ ꓔꓯ ꓝꓴꓲ ꓬꓸ ꓖꓶ ꓐ ꓡ ꓟ ꓕꓲ ꓡꓱ ꓫꓵꓽ ꓕꓲ ꓫꓵꓽ ꓡꓰ ꓕꓲ ꓫꓵꓽ ꓬꓲ ꓢꓷꓸ ꓡꓰ ꓓꓴ ꓥ ꓟ ꓕꓱ ꓟ ꓟꓽ ꓙꓳ ꓡꓰ ꓖꓴꓽ ꓘꓹ ꓟ ꓠꓲꓹ ꓟ ꓙꓳ ꓟꓲ ꓓꓳꓽ ꓧꓪꓸ ꓟ ꓙꓳ ꓚꓲ ꓛꓬ ꓓꓰꓽ ꓢꓲ ꓓꓻ ꓥ ꓐꓯˍ ꓟ ꓠꓲꓹ ꓟ ꓙꓳ ꓡ ꓕꓯ ꓠꓬ ꓢꓲꓽ ꓫꓬ ꓟ ꓦ ꓟꓽ ꓗꓷ ꓡꓰ ꓠꓲꓽ ꓪꓸ ꓔꓲ ꓢ-ꓓꓯ ꓢꓷꓸ ꓗꓷ ꓡꓰ ꓢꓲ ꓠꓬꓲ ꓢꓲ ꓛꓲ ꓓꓽ ꓟ ꓫꓴꓻ ꓓꓽ ꓟ ꓓꓳ ꓡ ꓟ ꓚꓱꓹ ꓔꓯ ꓐꓯ ꓟꓸ ꓖꓶ ꓡꓳ ꓬꓳ꓿ ꓡꓳꓹ ꓬꓰˍ ꓟ ꓕꓲ ꓫꓵꓽ ꓠꓽ ꓗꓪ ꓠꓬ ꓢꓲꓽ ꓫꓬ ꓟ ꓦ ꓐꓯˍ ꓟ ꓓꓽ ꓪꓴꓸ ꓬꓲ ꓟꓸ ꓟꓲ ꓒꓬꓱꓼ ꓡ ꓟ ꓚꓱꓹ ꓔꓯ ꓟꓳꓸ ꓑ ꓙꓽ ꓗꓷꓳ꓿ ꓖꓳ ꓟ ꓡꓰ ꓟꓽ ꓞꓲ ꓢꓲꓽ ꓫꓬ ꓟ ꓦ ꓢꓯꓼ ꓪꓽ ꓚꓱꓹ ꓔꓯ ꓥ ꓟꓲ ꓣꓳ ꓑ ꓙꓽ ꓗꓷꓳ꓿ ꓕꓱ ꓕꓲ ꓫꓵꓽ ꓠꓽ ꓗꓪ ꓝꓸ ꓢꓷ ꓣꓳ ꓠ ꓠꓽ ꓓꓴ ꓬꓰ ꓡꓯ꓿ ꓠꓲꓹ ꓬꓲ ꓛꓬ ꓐꓯ ꓢꓴ ꓟ ꓠꓬ ꓬꓲ ꓠꓬ ꓢꓲꓽ ꓫꓬ ꓟ ꓦ ꓔꓯ ꓬꓲ ꓢꓷꓸ ꓡꓰ ꓓꓴ ꓢ ꓫꓵꓽ ꓕꓱ ꓡꓱ ꓐꓯ ꓟꓸ ꓖꓶ ꓡ ꓐꓷ꓿ ꓕꓲ ꓫꓵꓽ ꓠꓬ ꓢꓲꓽ ꓫꓬ ꓟ ꓦ ꓠꓬ ꓬꓲ ꓪꓴꓸ ꓕꓯ ꓠꓬ ꓮꓸ ꓟꓳꓼ ꓡꓳꓽ ꓕꓴ ꓡꓰ ꓐꓰ ꓗꓷ ꓡꓰ ꓢꓲ ꓠꓬꓲ ꓗꓲꓸ ꓠꓬꓲ ꓮ ꓤ ꓤ ꓠꓬ ꓢꓲ ꓝꓲꓼ ꓒꓬꓱꓼ ꓡ ꓡꓳ ꓐꓰ ꓕꓱ ꓡꓱ ꓐꓯˍ ꓡꓳ꓿ ꓢꓲ ꓝꓲꓼ ꓠꓬ ꓮ ꓤ ꓤ ꓤ ꓠꓱ ꓤ ꓒꓬꓱꓼ ꓡꓳ ꓐꓰ ꓕꓱ ꓡꓱ ꓐꓯˍ ꓐꓷ꓿ ꓬꓲ ꓡꓰ ꓐꓯ ꓟꓲ ꓢꓷꓸˍ ꓟ ꓠꓬ ꓮꓸ ꓟꓳꓼ ꓡꓳ ꓕꓴ ꓕꓱ ꓡꓱ ꓗꓷ ꓡ ꓟ ꓐꓯˍ ꓟ ꓠꓬ ꓮꓽ ꓘꓶꓸ ꓡꓲꓽˍ ꓟ ꓡꓲꓽˍ ꓟ ꓐꓯˍ ꓟ ꓠꓬ ꓕꓱ ꓟ ꓠꓬ ꓟꓽ ꓒꓲꓸˍ ꓟ ꓕꓱ ꓡꓱ ꓫꓵꓽ ꓔꓯ ꓐꓯ ꓠꓬ ꓖꓳ ꓟ ꓡꓰ ꓟꓽ ꓞꓲ ꓞꓲꓼ ꓔꓯ ꓡꓯꓼ ꓙꓱˍ ꓟ ꓢ-ꓟꓲ-ꓫꓲ ꓐꓯˍ ꓟ ꓪꓴ-ꓢ ꓐꓯ ꓶ ꓕꓲ ꓞꓲꓼ ꓕꓲ ꓑ ꓕꓱ ꓡꓱ ꓡꓰ ꓙꓱˍ ꓟ ꓐꓯˍ ꓟ ꓬꓲ ꓟꓸ ꓟꓲ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓖꓳ ꓟ ꓡꓰ ꓟꓽ ꓞꓲ ꓖꓳ ꓕꓲ ꓙꓵꓹ ꓗꓪ ꓠꓬ ꓳ-ꓐꓯ-ꓓꓲ-ꓠ-ꓢ ꓐꓯˍ ꓟ ꓐꓯ ꓘꓶꓽ ꓠ ꓠꓹ ꓔ ꓟ ꓚꓳ ꓑꓸ ꓕꓲ ꓣꓳˍ ꓡꓰ ꓐꓰ ꓕꓱ ꓡꓰ ꓠ ꓠꓹ ꓔ ꓟ ꓗꓷ ꓡꓰ ꓓꓴ ꓟ ꓔꓯ ꓐꓯ ꓠꓲꓹ ꓫꓵˍ ꓟ ꓥ ꓪ꓿ ꓖꓳ ꓡꓱ ꓥ ꓟꓲ ꓖꓳ ꓟ ꓙ ꓡꓰ ꓕꓯ ꓠꓬ ꓢꓲꓽ ꓫꓬ ꓟ ꓦ ꓐꓲ ꓡ ꓢꓴ ꓠꓬ ꓢꓲ ꓝꓲꓼ ꓡꓰ ꓐꓰ ꓗ ꓡ ꓡꓳ ꓐꓰ ꓕꓱ ꓡꓰ ꓐꓯˍ ꓡꓳ꓿ ꓢꓲ ꓝꓲꓼ ꓗ ꓡ ꓕꓯ ꓠꓬ ꓬꓲ ꓠꓬ ꓩꓴ ꓒ ꓐꓶꓽ ꓡ ꓔꓯ ꓡꓰ ꓠꓲ ꓣꓴ ꓙꓲꓽ ꓡꓯꓽ ꓘꓳ ꓑꓶꓸ ꓔ ꓟ ꓗꓷ ꓡꓰꓳ ꓐꓰ ꓕꓱ ꓡꓰ ꓐꓯˍ ꓐꓷ꓿ ꓖꓳ ꓕꓯ ꓬꓲ ꓠꓬ ꓒꓳꓹ ꓔꓴˍ ꓟ ꓕꓱ ꓡꓱ ꓫꓵꓽ ꓗꓷ ꓡꓳ ꓐꓰ ꓕꓱ ꓡꓰ ꓐꓯˍ ꓐꓷ꓿ ꓖꓳ ꓡꓱ ꓒꓳꓹ ꓔꓴˍ ꓟ ꓪꓴꓸ ꓠꓬꓲ ꓠꓲ ꓮ ꓡꓲ ꓗꓷ ꓡ ꓥ ꓐꓯˍ ꓠꓬ ꓬꓲ ꓠꓻ ꓓꓴˍ ꓓꓰꓽ ꓗꓷ ꓡꓰ ꓢꓲ ꓢꓲꓽ ꓐꓲ ꓐꓲ ꓞꓹ ꓟ ꓢꓲ ꓝꓲꓼ ꓗꓷ ꓡꓰꓳ ꓐꓯ ꓟꓴ ꓢꓲ ꓟ ꓬꓲ ꓠꓻ ꓓꓴ ꓗꓷ ꓡꓰ ꓠꓬ ꓢꓲꓽ ꓙꓲ ꓙꓳ ꓗꓷ ꓡꓰ ꓪ꓾ ꓫꓵꓽ ꓙꓲ ꓙꓳ ꓗꓷ ꓡꓰ ꓪ꓿ ꓖꓳ ꓟ ꓫꓵꓽ ꓙꓲ ꓙꓳ ꓗꓷ ꓡꓰ ꓟ ꓢꓲ ꓝꓲꓼ ꓠꓬ ꓝꓴꓲ ꓟꓽ ꓙꓳˍ ꓟ ꓤ ꓠꓱ ꓤ ꓤ ꓡꓰ ꓐꓰ ꓗꓷ ꓡꓰꓳ ꓐꓰ ꓕꓱ ꓡꓰ ꓐꓯˍ ꓡꓳ꓿ ꓖꓳ ꓟ ꓪꓴꓸ ꓠꓬꓲ ꓠꓲ ꓕꓱ ꓕꓲ ꓘꓳꓸ ꓗꓪ ꓕꓱ ꓟ ꓢ ꓫꓵꓽ ꓐꓯˍ ꓟ ꓠꓬ ꓢꓲꓽ ꓫꓬ ꓟ ꓐꓲ ꓡ ꓕꓯ ꓠꓬ ꓣꓳꓽ ꓠꓬ ꓪꓴ-ꓢ ꓔꓯ ꓕꓲ ꓞꓲꓼ ꓕꓲ ꓑ ꓡꓯꓼ ꓙꓱ ꓑꓶꓸ ꓔ ꓟ ꓗꓷ ꓡꓰ꓾ ꓪꓴ-ꓢ ꓐꓯ ꓘꓶꓽ ꓔꓯ ꓠ ꓠꓹ ꓔ ꓢꓴ ꓗꓷ ꓡꓰ꓾ ꓖꓳ ꓡꓱ ꓢꓲ ꓠꓬꓲ ꓟꓽ ꓙꓲˍ ꓟ ꓔꓯ ꓒꓳꓹ ꓔꓴ ꓢꓴ ꓕꓱ ꓡꓰ ꓗꓷ ꓡꓰ꓾ ꓬꓲ ꓟꓶꓽ ꓗꓪ ꓠꓬ ꓒꓳꓹ ꓔꓴˍ ꓟ ꓪꓴꓸ ꓠꓬꓲ ꓠꓲ ꓠꓻ ꓓꓴ ꓡꓰ ꓫꓵꓽ ꓗꓷ ꓡꓰ꓾ ꓕꓱ ꓡꓱ ꓥ ꓟꓲ ꓬꓲ ꓟꓶꓽ ꓗꓪ ꓕꓱ ꓟ ꓠꓻ ꓓꓴ ꓢꓲ ꓒꓳꓹ ꓔꓴ ꓢꓲ ꓠꓲ ꓧꓪꓸ ꓡꓰ ꓕꓯ ꓠꓬ ꓬꓲ ꓠꓬ ꓝꓴꓲ ꓟꓽ ꓙꓳˍ ꓟ ꓤ ꓠꓱ ꓤ ꓕꓲ ꓣꓳˍ ꓡꓰ ꓐꓰ ꓗꓷ ꓡꓰꓳ ꓐꓰ ꓕꓱ ꓡꓱ ꓐꓯˍ ꓟ ꓥ ꓡꓳ꓿ ꓠꓲꓹ ꓬꓲ ꓢꓲ ꓛꓬ ꓐꓯ ꓢꓴ ꓟ ꓡꓰ ꓬꓲ ꓠꓲ ꓐꓯˍ ꓟ ꓠꓬ ꓢꓲꓽ ꓫꓬ ꓟ ꓐꓲ ꓞꓹ ꓢꓴ ꓕꓲ ꓣꓳ ꓗꓪꓹ ꓘꓴꓽ ꓗꓪ ꓓꓵꓽ ꓡ ꓠꓬ ꓞꓳ ꓤ ꓮꓽ ꓙꓵ ꓬꓲ ꓔꓯ ꓮ ꓡꓲꓽˍ ꓡꓳ꓿ ꓞꓳ ꓤ ꓮꓽ ꓙꓵ ꓠꓲꓹ ꓟ ꓠꓬ ꓬꓲ ꓠꓯꓸꓼ ꓗꓪ ꓛꓲ ꓡꓰꓳ꓾ ꓬꓲ ꓠꓯꓸꓼ ꓗꓪ ꓥꓳ ꓡꓰꓳ꓿ ꓬꓲ ꓠꓬ ꓧꓳ ꓮꓽ ꓙꓵ ꓔꓯ ꓚꓵꓽ ꓐ ꓡ ꓟ ꓚꓵꓹ ꓢꓯꓼ ꓙꓳˍ ꓟ ꓧꓳˍ ꓡꓰ ꓐꓰ ꓞꓳ ꓤ ꓮꓽ ꓙꓵ ꓠꓲꓹ ꓟ ꓔꓯ ꓚꓵꓽ ꓐ ꓡ ꓡꓳ꓿ ꓖꓳ ꓟ ꓠꓬ ꓢꓲꓽ ꓫꓬ ꓟ ꓦ ꓐꓲ ꓞꓹ ꓟ ꓐꓯˍ ꓟ ꓬꓲ ꓢꓷꓸ ꓡꓰ ꓓꓳ ꓕꓲ ꓟ ꓥ ꓡꓳ ꓐꓰ ꓐꓯˍ ꓡꓳ꓿ ꓢꓴ-ꓔꓴ-ꓪ ꓟꓲ ꓐꓯ ꓢꓴ ꓟ ꓡꓰ ꓐꓯˍ ꓟ ꓠꓬ ꓢꓲꓽ ꓫꓬ ꓟ ꓦ ꓐꓲ ꓢꓴ ꓠꓬ ꓬꓲ ꓫꓵꓼ ꓞꓳ ꓤ ꓕꓲ ꓣꓳ ꓡꓰ ꓟꓽ ꓙꓽ ꓟꓶ ꓠꓬꓲˍ ꓟ ꓬꓲ ꓫꓵꓼ ꓔꓯ ꓙꓽ ꓟꓶ ꓐ ꓡ ꓢꓴ ꓕꓱ ꓡꓱ ꓗꓷ ꓡ ꓡꓳ꓿ ꓖꓳ ꓕꓲ ꓣꓳ ꓠꓬ ꓬꓲ ꓕꓲ ꓞꓲꓼ ꓠꓬ ꓬꓲ ꓟꓸ ꓟꓲ ꓮꓽ ꓘꓶꓸ ꓓꓳˍ ꓟ ꓞꓳ ꓤ ꓕꓲ ꓣꓳ ꓒꓬꓱꓼ ꓡꓳ꓿ ꓕꓱ ꓡꓱ ꓫꓵꓽ ꓞꓳ ꓤ ꓠꓬ ꓞꓳ ꓤ ꓮꓽ ꓟꓬꓹ ꓠꓯꓸꓼ ꓗꓪ ꓕꓲ ꓣꓳ ꓣꓳˍ ꓓꓰꓽ ꓢꓷꓸ ꓔꓬ ꓥ꓿ ꓬꓲ ꓠꓬ ꓞꓳ ꓤ ꓮꓽ ꓙꓵ ꓐꓲ ꓟꓲ ꓠꓯ ꓞꓽ ꓐꓳˍ ꓡꓰ ꓐꓰ ꓗꓽ ꓡꓳ ꓐꓰ ꓕꓱ ꓡꓱ ꓐꓯˍ ꓡꓳ꓿ ꓞꓳ ꓤ ꓮꓽ ꓙꓵ ꓠꓲꓹ ꓫꓵˍ ꓟ ꓡꓲꓹ ꓙꓰˍ ꓟ ꓔꓯ ꓑꓯꓹ ꓟꓶ ꓠꓹ ꓟ ꓐꓲ ꓬꓲ ꓠꓬ ꓢꓯꓼ ꓪꓽ ꓙꓳ ꓠꓹ ꓟ ꓬꓲꓻ ꓙ ꓔ ꓙ ꓐ ꓡ ꓢꓴ ꓥ ꓡꓳ꓿ ꓕꓱ ꓡꓱ ꓐꓯ ꓔ ꓟ ꓔꓯ ꓣꓳꓽ ꓡꓳꓸ ꓟꓳꓻ ꓪ ꓓꓽ ꓡꓳ꓿ ꓠꓲꓹ ꓬꓲ ꓢꓲ ꓛꓬ ꓐꓯ ꓢꓴ ꓟ ꓐꓯˍ ꓟ ꓠꓬ ꓮ ꓡꓲꓳ ꓐꓯˍ ꓥ ꓐꓯˍ ꓠꓬ ꓢꓲꓽ ꓫꓬ ꓟ ꓦ ꓐꓲ ꓡ ꓢꓴ ꓠꓬ ꓢꓴ-ꓑ-ꓟꓯ ꓐꓯˍ ꓟ ꓞꓳ ꓤ ꓠꓯꓸꓼ ꓗꓪ ꓮ ꓡꓲ ꓓꓴ ꓬꓲꓻ ꓐ ꓡ ꓢꓴ ꓞꓳ ꓤ ꓕꓱ ꓡꓰ ꓒꓬꓱꓼ ꓡ ꓡꓳ ꓐꓰ ꓕꓱ ꓡꓰ ꓐꓯˍ ꓡꓳ꓿ ꓢꓲꓼ ꓡꓯꓽ ꓧꓳ ꓓꓶꓽ ꓡꓯꓽ ꓧꓳ ꓔꓯ ꓢꓲ ꓟꓽ ꓓ ꓓ ꓒ ꓡꓰ ꓐꓰ ꓕꓱ ꓡꓰ ꓒꓬꓱꓼ ꓡ ꓡꓳ ꓐꓰ ꓕꓱ ꓡꓰ ꓐꓯˍ ꓡꓳ꓿ ꓬꓲ ꓡꓲꓽ ꓐꓯ ꓡꓳꓹ ꓬꓰˍ ꓟ ꓠꓬ ꓟꓲ ꓠꓯ ꓗꓪ ꓢꓴ-ꓑ-ꓟꓯ ꓠꓯꓸꓼ ꓗꓪ ꓟꓽ ꓓ ꓪꓴꓽ ꓖꓴ ꓡꓰ ꓢꓴ ꓠꓬ ꓢꓲ ꓒꓽ ꓬꓰ-ꓢꓴ ꓥ ꓡꓳ ꓐꓰ ꓕꓱ ꓡꓰ ꓐꓯˍ ꓐꓷ꓿ ꓖꓳ ꓟ ꓡꓰ ꓟꓽ ꓞꓲ ꓬꓲ ꓠꓬ ꓠꓱꓸ ꓐꓯꓼ ꓙꓵꓻ ꓠꓲꓹ ꓠꓯꓸꓼ ꓗꓪ ꓟ ꓬꓲ ꓓꓵ ꓣꓱꓽ ꓢꓴ ꓐꓴ ꓔꓯ ꓥ ꓟꓲ ꓔꓯ ꓥꓳꓽ ꓐꓯ ꓠꓬ ꓐꓳ-ꓓ ꓟꓳ-ꓦ-ꓟꓯ ꓕꓱ ꓡꓱ ꓫꓵꓽ ꓔꓯ ꓥ ꓟꓲ ꓢꓲꓽ ꓫꓬ ꓟ ꓐꓲ ꓢꓴ ꓐꓰ ꓕꓱ ꓡꓱ ꓐꓯˍ ꓐꓷ꓿ ꓮ ꓡꓲꓳ ꓐꓯ ꓠꓬ ꓬꓲ ꓪꓽ ꓠꓬ ꓟꓲ ꓠꓯ ꓗꓪ ꓮ ꓡꓲ ꓓꓴ ꓓꓽ ꓟ ꓬꓲꓻ ꓐ ꓡ ꓢꓴ ꓥ ꓡꓳ ꓐꓰ ꓕꓱ ꓡꓱ ꓐꓯˍ ꓐꓷ꓿ ꓕꓱ ꓡꓱ ꓢꓯꓼ ꓙꓳ ꓪꓽ ꓠꓬꓲˍ ꓟ ꓙꓽ ꓟꓶ ꓐ ꓡ ꓟ ꓞꓳ ꓤ ꓥ ꓟ ꓪꓴꓸ ꓠꓬꓲ ꓠꓲ ꓮ ꓡꓲ ꓓꓴ ꓞꓳ ꓤ ꓕꓱ ꓡꓱ ꓒꓬꓱꓼ ꓡ ꓟ ꓥ ꓡꓳ꓿ ꓖꓳ ꓡꓱ ꓞꓳ ꓤ ꓠꓯꓸꓼ ꓗꓪ ꓮ ꓡꓲ ꓓꓴ ꓢꓯꓼ ꓪꓽ ꓟꓽ ꓙꓳˍ ꓟ ꓠꓬ ꓮꓸ ꓫꓵ ꓡꓰ ꓙꓲ ꓖꓴ ꓟꓽ ꓙꓳˍ ꓟ ꓬꓲꓻ ꓟꓽ ꓐ ꓡ ꓟ ꓗꓷ ꓡꓯꓼ ꓡꓳ ꓐꓰ ꓕꓱ ꓡꓱ ꓐꓯˍ ꓐꓷ꓿ ꓟꓸ ꓘꓶ ꓪꓯꓻ ꓐ ꓐꓯ ꓢꓴ ꓟ ꓠꓬ ꓢꓲꓽ ꓫꓬ ꓟ ꓦ ꓠꓬ ꓞꓳ ꓤ ꓔꓯ ꓡꓲꓹ ꓙꓵ ꓐ ꓡ ꓟ ꓟꓲ ꓠꓯ ꓞꓳ ꓤ ꓞꓳ ꓙꓳ ꓢꓯꓸ ꓔꓬ ꓚꓱꓹ ꓗꓪ ꓡꓲꓹ ꓙꓵ ꓝꓲˍ ꓟ ꓐꓰ ꓕꓱ ꓡꓱ ꓡꓳꓸ ꓟꓳˍ ꓐꓷ꓿ ꓮꓲ-ꓟꓲ ꓓꓳ ꓘꓰ ꓐꓯ ꓢꓴ ꓟ ꓠꓬ ꓮ ꓡꓲ ꓐꓯ ꓥ ꓐꓯ ꓠꓬ ꓢꓲꓽ ꓫꓬ ꓟ ꓦ ꓠꓯꓸꓼ ꓗꓪ ꓟꓽ ꓓ ꓬꓴꓸ ꓚꓬꓸ ꓟ ꓠꓬ ꓬꓲ ꓓꓵ ꓣꓱꓽ ꓢꓴ ꓟꓽ ꓥ꓿ ꓖꓳ ꓕꓲ ꓗꓳꓸ ꓗꓪ ꓐꓹ ꓢꓴ ꓞꓳ ꓤ ꓐꓴ ꓥ ꓡꓳ꓿ ꓬꓲ ꓜꓴꓻ ꓬꓲ ꓟꓯꓼ ꓥ ꓡꓳ ꓐꓰ ꓕꓱ ꓡꓱ ꓐꓯˍ ꓡꓳ꓿ ꓢꓲꓽ ꓫꓬ ꓟ ꓦ ꓠꓬ ꓬꓲ ꓜꓴꓻ ꓬꓲ ꓟꓯꓼ ꓠꓯꓸꓼ ꓗꓪ ꓟꓬꓱꓽ ꓬꓰˍ ꓟ ꓥ ꓡꓳ ꓐꓰ ꓕꓱ ꓡꓱ ꓐꓯˍ ꓐꓷ꓿ ꓬꓲ ꓓꓵ ꓣꓱꓽ ꓢꓴ ꓐꓯˍ ꓟ ꓠꓬ ꓕꓱ ꓟ ꓞꓳ ꓜꓴꓻ ꓞꓳ ꓟꓯꓼ ꓠꓯꓸꓼ ꓗꓪ ꓞꓳ ꓜꓴꓻ ꓞꓳ ꓟꓯꓼ ꓑꓶꓸ ꓓꓴ ꓠꓲ ꓬꓲ ꓠꓬ ꓬꓲ ꓓꓵ ꓣꓱꓽ ꓢꓴ ꓒꓬꓱꓼ ꓡ ꓟ ꓥ ꓡꓳ꓿ ꓞꓳ ꓜꓴꓻ ꓞꓳ ꓟꓯꓼ ꓠꓯꓸꓼ ꓗꓪ ꓬꓲ ꓟꓽ ꓛꓲ ꓡ ꓠꓬ ꓬꓲ ꓠꓬ ꓬꓲ ꓓꓵ ꓣꓱꓽ ꓢꓴ ꓟꓽ ꓒꓬꓱꓼ ꓡ꓿ ꓬꓲ ꓡꓲ ꓐꓯ ꓠꓲꓹ ꓫꓵˍ ꓟ ꓥ ꓐꓷ꓿ ꓖꓳ-ꓢꓲ-ꓔ ꓡꓲ-ꓐꓳ ꓐꓯ ꓢꓴ ꓟ ꓠꓬ ꓮ ꓡꓲ ꓐꓯ ꓥ ꓐꓯ ꓠꓬ ꓢꓲꓽ ꓫꓬ ꓟ ꓦ ꓐꓲ ꓐꓲ ꓞꓹ ꓢꓴ ꓠꓬ ꓢꓴ ꓔꓯ ꓬꓲ ꓓꓵ ꓣꓱꓽ ꓐ ꓡ ꓢꓴ ꓥ ꓡꓳ꓿ ꓖꓳ ꓡꓱ ꓥ ꓟꓲ ꓬꓲ ꓠꓬ ꓣꓳꓽ ꓡꓰ ꓐꓰ ꓬꓲ ꓠꓯꓸꓼ ꓗꓪ ꓥ ꓟꓲ ꓢꓯꓼ ꓪꓽ ꓟꓽ ꓙꓳˍ ꓟ ꓟꓲ ꓠꓯ ꓞꓳ ꓤ ꓥ ꓡꓳ ꓐꓰ ꓕꓱ ꓡꓱ ꓐꓯˍ ꓐꓷ꓿ ꓐꓯ ꓟꓵ ꓢꓲˍ ꓟ ꓠꓬ ꓢꓲꓽ ꓫꓬ ꓟ ꓦ ꓐꓲ ꓞꓹ ꓥ ꓟꓲ ꓥꓳꓽ ꓡꓰ ꓐ ꓡ ꓟ ꓛꓬꓻ ꓡꓰ ꓐ ꓡ ꓟ ꓞꓳ ꓤ ꓥ ꓡꓳ ꓐꓰ ꓕꓱ ꓡꓱ ꓐꓯ ꓠꓲꓹ ꓫꓵˍ ꓟ ꓥ ꓡꓳ꓿ ꓢꓲꓽ ꓫꓬ ꓟ ꓦ ꓚꓱꓹ ꓚꓱꓹ ꓔꓯ ꓟꓳꓸ ꓟꓲ ꓠꓯ ꓗꓪ ꓟ ꓟꓲ ꓠꓯ ꓞꓳ ꓤ ꓚ ꓟꓲꓽ ꓚꓱꓹ ꓗꓪ ꓢ ꓫꓵꓽ ꓒꓯꓽ ꓔ ꓟ ꓢ ꓫꓵꓽ ꓐꓱ ꓔ ꓟ ꓙꓳ ꓐꓷ꓿ ꓕꓲ ꓫꓵꓽ ꓠꓬ ꓐꓹ ꓐ ꓙꓲ ꓐꓰ ꓕꓱ ꓡꓱ ꓐꓯ ꓔ ꓐꓷ꓿ ꓖꓳ ꓟ ꓠꓬ ꓗꓷꓽ ꓫꓵꓽ ꓡꓵ ꓔꓯ ꓠꓬ ꓐꓹ ꓐ ꓙꓲ ꓐꓰ ꓕꓱ ꓡꓱ ꓐꓯ ꓔ ꓐꓷ꓿ ꓠꓬꓲꓽ ꓫꓵꓽ ꓕꓲ ꓫꓵꓽ ꓠꓬ ꓤ ꓔꓲꓸ ꓢꓲ ꓒꓽ ꓬꓰ-ꓢꓴ ꓙꓲ ꓐꓰ ꓕꓱ ꓡꓱ ꓐꓯ ꓔ ꓐꓷ꓿ ꓖꓳ ꓟ ꓠꓬ ꓘꓶꓽ ꓫꓵꓽ ꓫꓵꓽ ꓗꓪ ꓟ ꓤ ꓔꓲꓸ ꓙꓲ ꓐꓰ ꓕꓱ ꓡꓱ ꓐꓯ ꓔ ꓐꓷ꓿ ꓢ ꓫꓵꓽ ꓕꓲ ꓫꓵꓽ ꓠꓬ ꓢꓲꓽ ꓫꓬ ꓟ ꓦ ꓙꓲ ꓐꓯ ꓟ ꓕꓱ ꓟ ꓠꓬ ꓢꓲꓽ ꓫꓬ ꓟ ꓦ ꓬꓯꓼ ꓡ ꓟ ꓕꓲ ꓠꓬꓲ ꓗꓪ ꓚꓳ ꓔꓴˍ ꓟ ꓢꓲꓽ ꓫꓬ ꓟ ꓦ ꓙꓲ ꓐꓰ ꓕꓱ ꓡꓱ ꓐꓯ ꓔ ꓟ ꓥ ꓐꓷ꓿ ꓖꓳ ꓟ ꓡꓰ ꓐꓰ ꓕꓲ ꓡꓰ ꓕꓲ ꓐꓱ ꓠꓲ ꓐꓯˍ ꓟ ꓠꓬ AD 1500 ꓘꓳꓼ ꓛꓲ ꓗꓪ ꓠꓬ ꓤ ꓔꓲꓸ ꓢꓲ ꓒꓽ ꓬꓰ-ꓢꓴ ꓙꓲ ꓐꓰ ꓕꓱ ꓡꓱ ꓐꓯˍ ꓐꓷ꓿ ꓖꓳ ꓟ ꓠꓬ ꓢꓲ ꓒꓽ ꓬꓰ-ꓢꓴ ꓡꓰ ꓔꓶ ꓔ ꓟ ꓘꓴ ꓜꓲ ꓞꓳ ꓙꓲ ꓐꓯˍ ꓟ ꓥ ꓡꓳ꓿ ꓢꓲ ꓒꓽ ꓬꓰ-ꓢꓴ ꓡꓰ ꓔꓶ ꓔ ꓟ ꓘꓴ ꓜꓲ ꓞꓳ ꓠꓯꓸꓼ ꓗꓪ ꓚꓳ ꓙ ꓡꓰ ꓢꓲ ꓠꓲ ꓚꓱꓹ ꓙ ꓟ ꓣꓱꓽ ꓛꓰ ꓟꓽ ꓑꓯꓹ ꓟꓶ ꓐꓯˍ ꓟ ꓬꓲ ꓙꓲ ꓥ ꓡꓳ꓿ ꓕꓱ ꓡꓱ ꓖꓳ ꓟ ꓔꓯ ꓬꓲ ꓓꓵ ꓛꓬ ꓢꓲ ꓠꓲ ꓘꓴ ꓜꓲ ꓞꓳ ꓢꓯꓸ ꓔꓬ ꓟ ꓙꓲ ꓥ ꓡꓳ꓿ ꓖꓳ ꓡꓱ ꓥ ꓟꓲ 1500 ꓘꓳꓼ ꓗꓲꓸ ꓠꓬꓲꓸ ꓢꓲ ꓗꓪ ꓙꓲ-ꓢꓴ ꓢꓲ ꓤ ꓐꓴ ꓠꓯꓸꓼ ꓗꓪ ꓒꓳꓽ ꓔꓴˍ ꓟ ꓕꓱ ꓡꓱ ꓗꓷ ꓡꓰ ꓕꓯ ꓠꓬ ꓕꓱ ꓟ ꓔꓯ ꓠꓬ ꓢꓲꓽ ꓫꓬ ꓟ ꓦ ꓙꓲ ꓐꓰ ꓕꓱ ꓡꓱ ꓐꓯ ꓡꓳ ꓫꓵꓽ ꓙꓳ ꓐꓷ꓿ ꓖꓳ ꓟ ꓠꓬ ꓒꓳꓽ ꓔꓴ ꓢꓴ ꓡꓰ ꓐꓯˍ ꓟ ꓫꓸ ꓪ ꓘꓶꓽ ꓕꓲ ꓘꓶꓽ ꓥ ꓡꓳ꓿ ꓘꓴ ꓜꓲ ꓞꓳ ꓠꓯꓸꓼ ꓗꓪ ꓘꓴ ꓜꓲ ꓞꓳ ꓢ ꓫꓵꓽ ꓙꓳˍ ꓡꓳ ꓐꓰ ꓕꓱ ꓡꓱ ꓐꓯˍ ꓡꓳ꓿ ꓝꓲ ꓓꓴ ꓒꓲ-ꓕꓱ ꓘꓴ ꓜꓲ ꓞꓳ꓾ ꓝꓲ ꓓꓴ ꓒꓳ-ꓡꓳ ꓘꓴ ꓜꓲ ꓞꓳ꓾ ꓬꓳ-ꓦ ꓘꓴ ꓜꓲ ꓞꓳ ꓐꓯˍ ꓟ ꓥ ꓐꓷ꓿ ꓖꓳ ꓡꓱ ꓢꓲ ꓠꓲ ꓒꓲ-ꓕꓱ ꓘꓴ ꓜꓲ ꓞꓳ ꓐꓯˍ ꓟ ꓠꓬ ꓡꓱ ꓫꓵꓽ ꓔꓯ ꓐꓯˍ ꓥ ꓐꓯˍ ꓠꓬ ꓗ-ꓕꓳ-ꓡꓲ ꓘꓴ ꓜꓲ ꓞꓳ ꓔꓯ ꓐꓯˍ ꓢꓲ ꓠꓲ ꓒꓳ-ꓡꓳ ꓘꓴ ꓜꓲ ꓞꓳ ꓐꓯˍ ꓟ ꓠꓬ ꓗ-ꓕꓳ-ꓡꓲ ꓗꓪ ꓙꓳ ꓙ ꓡꓰ ꓢꓲ ꓠꓱꓸ ꓐꓯꓼ ꓘꓴ ꓜꓲ ꓞꓳ ꓝꓮꓲ ꓕꓲ ꓫꓵꓽ ꓐꓯ ꓠꓬ ꓒꓳꓽ ꓔꓴˍ ꓟ ꓘꓴ ꓜꓲ ꓞꓳ ꓐꓯˍ ꓟ ꓬꓲ ꓙꓲꓽ ꓔꓯ ꓐꓯ ꓠꓲꓹ ꓫꓵˍ ꓟ ꓥ ꓐꓷ꓿ ꓬꓳ-ꓦ ꓘꓴ ꓜꓲ ꓞꓳ ꓐꓯˍ ꓟ ꓠꓬ ꓮꓸ ꓫꓵ ꓥ ꓐꓯˍ ꓠꓬ ꓳ-ꓓꓳ-ꓓꓳ-ꓢꓲ ꓐꓯˍ ꓟ ꓘꓴ ꓜꓲ ꓞꓳ ꓔꓯ ꓐꓯˍ ꓟ ꓥ ꓐꓷ꓿ ꓕꓱ ꓡꓱ ꓘꓴ ꓜꓲ ꓞꓳ ꓔꓯ ꓢ ꓫꓵꓽ ꓕꓱ ꓡꓱ ꓐꓯ ꓔ ꓟ ꓙꓳˍ ꓐꓷ꓿ ꓖꓳ ꓡꓱ ꓢꓲ ꓠꓬ ꓮ ꓟꓶ ꓕꓲ ꓞꓲꓼ ꓗꓪ ꓢꓳ ꓡꓰ ꓐꓯ ꓡ ꓟ ꓠꓬ ꓮ ꓡꓲ ꓐꓱ ꓫꓵꓽ ꓙꓳˍ ꓐꓷ ꓥ ꓐꓯˍ ꓠꓬ ꓘꓶꓽ ꓫꓵꓽ ꓡꓵ ꓠꓬ ꓐꓹ ꓐ ꓪꓴ-ꓢ ꓙꓲꓻ ꓥ ꓪ꓿ ꓝꓮꓲ ꓢꓲ ꓒꓽ ꓬꓰ-ꓢꓴ ꓟꓲ ꓠꓯ ꓗꓪ ꓬꓯꓼ ꓡ ꓢꓲ ꓠꓲ 1500 ꓗꓪ ꓛꓲ ꓠꓬ ꓗ-ꓔꓳ-ꓡꓲ ꓘꓴ ꓜꓲ ꓞꓳ ꓙꓲꓻ ꓥ ꓪ꓿ 1500 ꓙ ꓡꓰ ꓕꓯ ꓠꓬ ꓢꓲꓽ ꓫꓬ ꓟ ꓦ ꓙꓵꓹ ꓥ ꓪ ꓐꓰ ꓕꓱ ꓡꓱ ꓐꓯˍ ꓐꓷ꓿ ꓖꓳ ꓡꓱ ꓥ ꓟꓲ ꓠꓬꓲꓸ ꓠꓬꓲ ꓠꓬ ꓢꓲꓽ ꓫꓬ ꓟ ꓦ ꓙꓵꓹ ꓐꓯˍ ꓟ ꓠꓱꓸ ꓐꓯꓼ ꓘꓳ ꓜꓲ ꓞꓳ ꓒꓳꓽ ꓔꓴˍ ꓟ ꓙꓵꓹ ꓐꓰ ꓕꓱ ꓡꓱ ꓐꓯ ꓡ ꓟ ꓙꓳ ꓐꓷ꓿ ꓖꓳ ꓡꓱ ꓢꓲ ꓠꓬꓲ ꓠꓬꓲꓸ ꓠꓬꓲ ꓠꓬ ꓖꓳ ꓟ ꓗꓪ ꓙꓳ ꓙꓻ ꓡꓰ ꓢꓲ ꓠꓱꓸ ꓐꓯꓼ ꓙꓵꓻ ꓠꓲꓹ꓾ ꓠꓱꓸ ꓐꓯꓼ ꓙꓵꓻ ꓠꓲꓹ ꓐꓯˍ ꓟ ꓠꓬ ꓲ-ꓢ-ꓡꓲ꓾ ꓐꓳ-ꓓ꓾ ꓦꓲ-ꓓꓴ ꓕꓱ ꓡꓱ ꓐꓯˍ ꓟ ꓙꓵꓻ ꓐꓯˍ ꓟ ꓕꓱ ꓡꓱ ꓫꓵꓽ ꓐꓯ ꓠꓲꓹ ꓫꓵˍ ꓟ ꓥ ꓪ꓿ ꓐꓯ ꓟꓴ ꓢꓲ ꓟ ꓢꓲꓽ ꓫꓬ ꓟ ꓠꓬ ꓮꓽ ꓠꓴ ꓕꓯ ꓠꓬ ꓐꓹ ꓐ ꓦ ꓗꓪ ꓐꓰ ꓟꓬꓱꓽ ꓬꓰˍ ꓟ ꓗꓯ ꓠꓬ ꓗꓯ ꓠꓬ ꓮ ꓤ ꓠꓬ ꓢꓲ ꓒꓽ ꓬꓰ-ꓢꓴ ꓦ ꓠꓯꓸꓼ ꓗꓪ ꓐꓰ ꓢꓲꓽ ꓫꓬ ꓟ ꓠꓬ ꓟꓬꓱꓽ ꓬꓰ ꓔꓬ ꓡꓳ꓿ ꓗꓯ ꓠꓬ ꓠꓬ ꓘꓳ ꓜꓲ ꓞꓳ ꓔꓯ ꓒꓳꓹ ꓔꓴ ꓢꓴ ꓠꓯꓸꓼ ꓗꓪ ꓛꓲ ꓢꓲꓽ ꓫꓬ ꓟ ꓠꓬ ꓟꓬꓱꓽ ꓬꓰ ꓡ ꓡꓳ ꓐꓰ ꓕꓱ ꓡꓱ ꓐꓯˍ ꓡꓳ꓿ ꓠꓬꓲꓸ ꓠꓬꓲ ꓠꓬ ꓠꓱꓸ ꓐꓯꓼ ꓙꓵꓻ ꓠꓲꓹ ꓐꓰ ꓕꓲ ꓪꓺꓼ ꓟꓬꓱꓽ ꓬꓰ ꓠꓹ ꓟ ꓠꓱꓸ ꓐꓯꓼ ꓙꓵꓻ ꓠꓲꓹ ꓗꓪ ꓥ ꓟꓲ ꓚꓱꓽ ꓙˍ ꓟ ꓣꓱꓽ ꓛꓰ ꓙꓳˍ ꓐꓷˍ ꓥꓳ ꓐꓰ ꓕꓱ ꓡꓱ ꓓꓵꓽ ꓙꓽ ꓡ ꓟ ꓪꓴꓸ ꓠꓬꓲ ꓠꓲ ꓠꓬꓲꓸ ꓠꓬꓲ ꓢꓲꓽ ꓫꓬ ꓟ ꓠꓬ ꓠꓱꓸ ꓐꓯꓼ ꓙꓵꓻ ꓠꓲꓹ ꓗꓪ ꓛꓲ ꓟꓬꓱꓽ ꓬꓰ ꓔꓬ ꓡꓳ ꓐꓰ ꓠꓬꓲꓸ ꓠꓬꓲ ꓕꓱ ꓡꓱ ꓐꓯˍ ꓟ ꓙꓳ ꓡ ꓐꓷ꓿ ꓕꓱ ꓟ ꓠꓬ ꓢꓲꓽ ꓫꓬ ꓟ ꓕꓱ ꓔꓯ ꓟꓳꓸ ꓠꓬꓲꓸ ꓠꓬꓲ ꓦ ꓕꓲ ꓒꓳꓹ ꓔꓯ ꓢꓲ ꓗꓪ ꓢꓷꓸ ꓠꓲꓹ ꓙꓳ ꓒ ꓐꓴ ꓐꓯ ꓔ ꓟ ꓚꓱꓹ ꓥ ꓡꓳ꓿ ꓟꓸ ꓟꓲ ꓔꓯ ꓕꓱ ꓕꓲ ꓗꓴꓸ ꓗꓪ ꓠꓽ ꓢꓲ ꓓꓴ ꓥꓳ꓿